ꓒ ꓠꓯꓸ ꓗꓪ ꓬꓲꓼ ꓤ ꓠꓬꓲ ꓤ ꓐꓴ ꓮꓽ ꓙꓵ ꓢꓲ ꓧꓪꓸ ꓧꓪ꓿ ꓕꓲ ꓕꓯ ꓠꓽ ꓟ ꓠꓬ ꓢꓲꓽ ꓫꓬ ꓟ-ꓣꓲ-ꓬ ꓔꓯ ꓬꓲ ꓗꓳ ꓓꓱꓽ ꓐꓰ ꓬꓲ ꓦ ꓟꓴꓽ ꓗꓪ ꓗꓴꓷꓼ ꓗꓪ ꓔꓯꓹ ꓓꓯ ꓙꓰˍ ꓟ ꓑꓮꓲ ꓔꓯ ꓣꓳ ꓬꓲꓼ ꓔꓬ ꓟ ꓥ ꓡꓳ꓿ ꓢꓲ ꓒꓽ ꓬꓰ-ꓢꓴ ꓬꓲ ꓟꓹ ꓟ ꓠꓬ ꓝꓴꓲ ꓟꓽ ꓜꓴ ꓟ ꓤ ꓟꓶ ꓤ ꓕꓲ ꓣꓳ ꓥ ꓡꓳ꓿ ꓐꓹ ꓐ ꓪꓴ-ꓢ ꓠꓬ ꓕꓲ ꓣꓳˍ ꓟ ꓬꓲ ꓤ ꓔꓲꓸ ꓔꓯ ꓝꓲ ꓩꓴ ꓠꓹ ꓟ ꓐꓱ ꓶ ꓢꓲꓽ ꓫꓬ ꓟ-ꓣꓲ-ꓬ ꓔꓯ ꓟꓲꓽ ꓟꓲꓽ ꓚꓰꓼ ꓟꓲꓽ ꓟꓲꓽ ꓚꓰꓼ ꓕꓯ ꓡꓰ ꓢꓲ ꓚꓰꓸ ꓔ ꓟ ꓥ ꓡꓳ꓿ ꓬꓲ ꓚꓰ ꓪꓴꓸ ꓕꓳ ꓗꓪ ꓐꓹ ꓐ ꓪꓴ-ꓢ ꓠꓬ ꓠꓲꓽ ꓢ ꓓꓯꓽ ꓔꓯ ꓙꓱꓽˍ ꓕꓯ ꓕꓱ ꓡꓱ ꓐꓰ ꓐꓯ ꓔ ꓟ ꓥ ꓡꓳ꓿ ꓠꓴ ꓔꓯ ꓠꓬ ꓤ ꓟꓶ ꓤ ꓕꓲ ꓣꓳ ꓠꓴ ꓪꓴꓸ ꓓꓵ ꓗꓪ ꓬꓲ ꓞꓲ ꓒꓯꓹ ꓡꓰ ꓕꓳꓼ ꓛꓲ ꓗꓷ ꓥꓳ ꓐꓰ ꓐꓯˍ ꓟ ꓠꓬ ꓢꓲꓽ ꓫꓬ ꓟ-ꓣꓲ-ꓬ ꓔꓯ ꓖꓴ ꓢꓲ ꓐꓯ ꓔ ꓟ ꓥ ꓡꓳ꓿ ꓖꓳ ꓡꓱ ꓠꓬꓲ ꓞꓳ ꓤ ꓕꓲ ꓤꓶꓻ ꓑꓲꓸ ꓕꓲ ꓤꓶꓻ ꓕꓲ ꓔꓯꓹ ꓑꓲꓸ ꓕꓲ ꓔꓯꓹ ꓚꓴꓸ ꓢꓲ ꓒꓽ ꓔꓯ ꓥꓳ ꓡꓳꓸ ꓔꓬ ꓟ ꓠꓬ ꓢꓲꓽ ꓫꓬ ꓟ-ꓣꓲ-ꓬ ꓞꓲ ꓡ ꓢꓲ ꓠꓬꓲ ꓢꓲ ꓒꓽ ꓬꓰ-ꓢꓴ ꓠꓬ ꓒꓬꓱꓽ ꓟꓳꓻ ꓡ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓒꓬꓱꓽ ꓟꓳꓻ ꓡ ꓟ ꓐꓱ ꓶ ꓐꓹ ꓐ ꓪꓴ-ꓢ ꓠꓬ ꓢꓲꓽ ꓫꓬ ꓟ-ꓣꓲ-ꓬ ꓔꓯ ꓢꓲ ꓚꓰꓸ ꓔ ꓟ ꓑꓶꓸ ꓓꓴ ꓬꓲ ꓠꓬ ꓤ ꓟꓶ ꓤ ꓮꓽ ꓙꓵ ꓟ ꓗꓪ ꓢꓲꓽ ꓫꓬ ꓟ ꓤ ꓟꓶ ꓤ ꓮꓽ ꓙꓵ ꓟ ꓕꓯꓽ ꓢꓲ ꓗꓪ ꓒꓵꓽ ꓜꓲˍ ꓟ ꓤ ꓟꓶ ꓤ ꓮꓽ ꓙꓵ ꓟ ꓕꓯꓽ ꓢꓲ ꓗꓪ ꓮꓽ ꓘꓶꓸ ꓠꓲꓹ ꓠꓵ ꓒꓵꓽˍ ꓟ ꓒꓵꓽ ꓗ ꓬꓰ ꓒꓵꓽˍ ꓟ ꓤ ꓟꓶ ꓤ ꓕꓲ ꓣꓳ ꓥ ꓡꓳ ꓐꓯˍ ꓟ ꓣꓳ ꓡꓳꓸ ꓟꓳˍ ꓡꓳ꓿ ꓮ ꓡꓲ ꓔ ꓥ ꓐꓯ ꓠꓬ ꓮꓸ ꓫꓵ ꓟꓲ ꓐ ꓡ ꓢꓴ ꓪꓴ-ꓢ ꓕꓲ ꓣꓳ ꓟꓲ ꓠꓯ ꓕꓱ ꓟ ꓗꓪ ꓞꓲ ꓡ ꓠꓹ ꓟ ꓐꓱ ꓶ ꓠꓬ ꓤ ꓟꓶ ꓤ ꓕꓲ ꓣꓳ ꓒꓬꓱꓼ ꓠꓹ ꓟ ꓡꓰ ꓟꓽ ꓞꓲ ꓤ ꓟꓶ ꓤ ꓖꓳ ꓣꓳ ꓟ ꓥ ꓟꓲ ꓢꓲꓽ ꓫꓬ ꓟ ꓒꓵꓽ ꓓꓲ ꓡꓰˍ ꓟ ꓤ ꓟꓶ ꓤ ꓥ ꓠ ꓔ ꓡꓳ꓿ ꓒꓽ ꓬꓰ-ꓢꓴ ꓬꓲ ꓔꓬ ꓠꓹ ꓟ ꓤ ꓘꓶꓻ ꓠꓬ ꓝꓴꓲ ꓟꓽ ꓙꓳ ꓙꓳ ꓢꓲꓽ ꓫꓬ ꓠ ꓗꓹ ꓡꓳ꓿ ꓮꓽ ꓠꓱ ꓘꓶꓽ ꓫꓵꓽ ꓡꓱ ꓦꓬꓼ ꓠꓬꓲ ꓗꓪ ꓘꓶꓽ ꓫꓵꓽ ꓢꓶꓹ ꓖꓶ ꓥ ꓟ ꓪꓴ-ꓢ ꓬꓲ ꓙꓱꓽ ꓗ ꓗꓷ ꓔ ꓟ ꓢꓶꓹ ꓖꓶ ꓖꓳ ꓟ ꓠꓬ ꓢꓲꓽ ꓫꓬ ꓟ ꓡꓰ ꓐꓰ ꓒꓵꓽˍ ꓟ ꓗꓪ ꓐꓰ ꓫꓬꓻ ꓔ ꓟ ꓡꓰ ꓐꓰ ꓢꓲ ꓒꓽ ꓬꓰ-ꓢꓴ ꓞꓲ ꓡ ꓟ ꓘꓶꓽ ꓫꓵꓽ ꓫꓵꓽ ꓗꓪ ꓟ ꓘꓶꓽ ꓫꓵꓽ ꓢꓶꓹ ꓖꓶ ꓥ ꓟ ꓢꓲꓽ ꓫꓬ ꓟ-ꓣꓲ-ꓬ ꓥ ꓟꓲ ꓢꓲꓽ ꓫꓬ ꓓꓲ ꓡꓰˍ ꓟ ꓥ ꓡꓳ꓿ ꓖꓳ ꓡꓱ ꓠꓬꓲ ꓟꓴꓽ ꓗꓪ ꓝꓲ ꓓꓴ ꓚ ꓑꓶ ꓡꓶ ꓡꓰ ꓢꓲꓽ ꓫꓬ ꓟ-ꓣꓲ-ꓬ ꓔꓯ ꓡ ꓢꓲ ꓠꓬꓲ ꓮ ꓪꓰ ꓟ-ꓣꓲ-ꓬ ꓣꓳ ꓛꓰꓽ ꓐꓲ ꓞꓹ ꓢꓴ ꓢꓲ ꓒꓽ ꓠꓴ ꓐꓰ ꓕꓲ ꓪꓽ ꓔꓬ ꓡꓳ ꓐꓰ ꓐꓯ ꓔ ꓡꓳ꓿ ꓣꓳ ꓛꓰꓽ ꓐꓲ ꓡꓳ ꓐꓯ ꓔ ꓡꓳ꓿ ꓣꓳ ꓛꓰꓽ ꓕꓲ ꓐꓶꓽ ꓙꓳ ꓫꓵꓽ ꓟꓽ ꓥ꓿ ꓣꓳ ꓛꓰꓽ ꓟ ꓒ ꓐꓲ ꓙꓳˍ ꓟ ꓑꓶꓸ ꓓꓴ ꓬꓲ ꓠꓯꓸ ꓘꓳꓽ ꓗꓪ ꓝꓴꓲ ꓐꓯˍ ꓟ ꓬꓲ ꓔꓬ ꓔꓶꓸ ꓕꓲ ꓔꓶꓸ ꓡꓰ ꓟꓽ ꓙꓳ꓿ ꓟꓬ ꓛꓲ ꓪꓴꓻ ꓫꓵꓽ ꓕꓲ ꓟ ꓡꓰ ꓬꓲ ꓠꓯꓸ ꓘꓳꓽ ꓗꓪ ꓝꓴꓲ ꓟꓽ ꓙꓳ꓿ ꓕꓲ ꓟ ꓠꓬ ꓪꓴ-ꓢ ꓬꓲ ꓢꓲ ꓚꓰꓸ ꓔ ꓟ ꓤ ꓟꓶ ꓤ ꓥ ꓡꓳ꓿ ꓖꓳ ꓡꓱ ꓠꓬꓲ ꓕꓱ ꓡꓱ ꓫꓵꓽ ꓝꓴꓲ ꓕꓲ ꓢꓲꓽ ꓡꓰ ꓟꓽ ꓙꓳ ꓫꓵꓽ ꓤ ꓟꓶ ꓤ ꓕꓲ ꓣꓳ ꓫꓴ ꓘꓪꓽ ꓡꓰ ꓠꓬ ꓮ ꓡꓲ ꓔ ꓢꓲ ꓠꓬꓲ ꓬꓲ ꓧꓪꓽ ꓠꓬ ꓛꓱꓽ ꓬꓰ ꓡ ꓐꓰ ꓣꓳ ꓪꓴꓸ ꓠꓶꓸ ꓗꓪ ꓐꓰ ꓓꓵꓽ ꓙꓽˍ ꓕꓯ ꓥ ꓣꓳ ꓢꓲ ꓪˍ ꓡꓳ꓿ ꓕꓱ ꓟ ꓡꓰ ꓟꓽ ꓞꓲ ꓣꓳ ꓔꓯ ꓗꓴ ꓜꓲ ꓞꓳ ꓗꓪ ꓐꓰ ꓮꓽ ꓠꓱ ꓮꓽ ꓒꓵꓽ ꓮ ꓑ ꓗꓪ ꓐꓰ ꓟꓸ ꓖꓶ ꓔ ꓟ ꓥ ꓟꓲ ꓕꓱ ꓡꓰ ꓟꓸ ꓖꓶ ꓔ ꓟ ꓥ ꓡꓳ꓿ ꓢꓲꓽ ꓫꓬ ꓟ-ꓣꓲ-ꓬ ꓠꓬ ꓝꓴꓲ ꓟꓽ ꓙꓳ ꓙꓳ ꓗꓳ ꓓꓵꓽ ꓠꓬꓲꓽ ꓔꓱ ꓐꓲˍ ꓟ ꓢꓲꓽ ꓫꓬ ꓟ-ꓣꓲ-ꓬ ꓥ ꓢꓲ ꓠꓬꓲ ꓬꓲ ꓗꓳ ꓡꓱꓽ ꓐꓰ ꓦ ꓮꓽ ꓙꓵ ꓡꓱꓸ ꓟꓴꓽ ꓗꓪ ꓗꓴꓷꓼ ꓗꓪ ꓔꓯꓹ ꓓꓯ ꓙꓰˍ ꓟ ꓟꓶˍ ꓡꓳ ꓐꓰ ꓗꓽ ꓔ ꓡꓰ ꓘꓴ ꓜꓲ ꓞꓳ ꓠꓬ ꓕꓶꓻ ꓕꓶꓻ ꓡꓰ ꓙꓱ ꓔꓬ ꓟ ꓥ ꓡꓳ꓿ ꓕꓱ ꓟ ꓡꓰ ꓟꓽ ꓞꓲ ꓣꓳ ꓢꓲꓽ ꓛꓬ ꓕꓳ ꓶ ꓗꓪ ꓡꓳꓸ ꓠꓬꓲ ꓕꓯ ꓝꓴꓲ ꓬꓲ ꓒꓵꓽ ꓠꓬ ꓫꓵꓻ ꓓꓴꓽ ꓥ ꓫꓵꓻ ꓟ ꓥ ꓐꓰ ꓐꓯ ꓔ ꓡꓳ꓿ ꓝꓴꓲ ꓙꓳ ꓢꓴ ꓠꓬ ꓫꓵꓻ ꓟ ꓥ ꓡꓳ꓿ ꓣꓳ ꓮꓽ ꓙꓵ ꓢꓴ ꓠꓬ ꓫꓵꓻ ꓪ ꓡꓳ ꓥ ꓡꓳ꓿ ꓖꓳ ꓡꓱ ꓐꓯ ꓥ ꓟꓲ ꓣꓳ ꓧꓪꓽ ꓖꓳ ꓓꓱ ꓠꓬ ꓝꓴꓲ ꓑꓶꓸ ꓓꓴ ꓛꓵꓽ ꓬꓰ ꓡꓳ ꓟꓶꓽ ꓬꓰ ꓡꓳ꓿ ꓖꓳ ꓡꓱ ꓐꓯ ꓥ ꓟꓲ ꓢꓲꓽ ꓛꓬ ꓟ-ꓣꓲ-ꓬ ꓠꓬ ꓬꓲ ꓔꓯ ꓝꓴꓲ ꓕꓲ ꓢꓲꓽ ꓡꓰ ꓟꓽ ꓙꓳ ꓟ ꓑꓶꓸ ꓓꓴ ꓬꓲ ꓧꓪꓽ ꓠꓬ ꓟꓽ ꓛꓵꓽ ꓬꓰ ꓟꓽ ꓟꓶꓽ ꓬꓰ꓿ ꓬꓲ ꓟꓴꓽ ꓗꓪ ꓗꓷ ꓗꓪ ꓓꓯ ꓙꓰ ꓟ ꓠꓬ ꓢꓲ ꓒꓽ ꓬꓰ-ꓢꓴ ꓮ ꓡꓲ ꓐꓰ ꓬꓲ ꓫꓸ ꓫꓸ ꓓꓯ ꓙꓰ ꓟ ꓟꓽ ꓥ ꓐꓰ ꓟꓲ ꓠꓯ ꓕꓱ ꓟ ꓗꓪ ꓧꓪꓽ ꓖꓳ ꓓꓱ ꓡꓳꓹ ꓬꓰ ꓗꓸ ꓠꓯꓸ ꓬꓲ ꓖꓳ ꓓꓱ ꓐꓰ ꓦ ꓟꓴꓽ ꓗꓪ ꓗꓷ ꓗꓪ ꓔꓯꓹ ꓓꓯ ꓙꓰ ꓟ ꓥ ꓡꓳ꓿ ꓖꓳ ꓟ ꓔꓯ ꓠꓬꓲꓸ ꓠꓬꓲ ꓗꓽ ꓕꓳ ꓡꓰ ꓘꓴ ꓜꓲ ꓞꓳ ꓠꓬ ꓑꓮꓲ ꓬꓰ ꓔꓬ ꓟ ꓥ ꓡꓳ꓿ ꓥ ꓡꓳ꓿ ꓬꓲꓼ ꓤ ꓠꓬꓲ ꓤ ꓐꓴ ꓣꓳ ꓮꓽ ꓙꓵ ꓥꓳ ꓡꓳꓸ ꓓꓴ ꓠꓬ ꓕꓽ ꓟ ꓥ ꓡꓳ꓿ ꓣꓳ ꓮꓽ ꓙꓵ ꓠꓬ ꓧꓪꓽ ꓖꓳ ꓓꓱ ꓐꓰ ꓦ ꓮꓽ ꓙꓵ ꓡꓱꓸ ꓕꓲ ꓠꓬꓲ ꓙꓳ ꓠꓬ ꓟꓴꓽ ꓗꓪ ꓗꓷ ꓗꓪ ꓞꓲ ꓬꓰ ꓥꓳ꓿ ꓕꓱ ꓟ ꓠꓬ ꓢꓲ ꓢꓴ ꓢꓲ ꓤ ꓙꓵꓻ ꓠꓲꓹ ꓟꓶ ꓢꓴ ꓮꓽ ꓙꓵ ꓐꓱ ꓶ ꓜꓲꓻ ꓟ ꓧꓹ ꓟ ꓓꓳꓽ ꓓꓽ ꓟ ꓥ ꓡꓳ꓿ ꓮ ꓡꓲ ꓔ ꓥ ꓐꓯ ꓠꓬ ꓧꓪꓽ ꓖꓳ ꓓꓱ ꓕꓱ ꓟ ꓠꓬ ꓦ ꓐꓱ ꓶ ꓫꓬꓼ ꓕꓱ ꓖꓶ ꓗꓷꓳ꓿ ꓦ ꓐꓱ ꓶ ꓬꓲ ꓜꓲꓻ ꓟ ꓬꓰ ꓖꓶ ꓗꓷꓳ꓿ ꓦ ꓐꓱ ꓶ ꓬꓲ ꓠꓬ ꓪꓴ-ꓢ ꓔꓯ ꓙꓱ ꓖꓶ ꓗꓷꓳ꓿ ꓦ ꓐꓱ ꓶ ꓬꓲ ꓠꓬ ꓜꓲꓻ ꓟ ꓬꓰ ꓢꓲ ꓠꓬꓲ ꓫꓬꓼ ꓕꓱ ꓖꓶ ꓗꓷꓳ꓿ ꓖꓳ ꓡꓱ ꓠꓬꓲ ꓧꓪꓽ ꓖꓳ ꓓꓱ ꓕꓱ ꓟ ꓥ ꓟꓲ ꓟꓴꓽ ꓗꓪ ꓗꓷ ꓗꓪ ꓞꓲ ꓬꓰ ꓒꓵꓽ ꓟ ꓥ ꓡꓳ꓿ The Theology of the Body ꓐꓰ ꓐꓯ ꓟ ꓝꓲ ꓫꓬ ꓢꓴ ꓒꓳ-ꓡꓳ ꓡꓰ ꓐꓳ ꓔ ꓟ ꓕꓳ ꓶ ꓗꓪ ꓥ ꓟꓲ ꓕꓱ ꓡꓰ ꓣꓳ ꓡꓳꓸ ꓟꓳˍ ꓡꓳ꓿ ꓦ ꓐꓰ ꓧꓪꓽ ꓖꓳ ꓓꓱ ꓠꓬ ꓕꓲ ꓟ ꓞꓳ ꓕꓲ ꓟ ꓗꓴꓸ ꓜꓲꓼ ꓜꓴ ꓡꓯꓽ ꓘꓳ ꓢꓲ ꓠꓬꓲ ꓕꓲ ꓟ ꓞꓳ ꓕꓲ ꓟ ꓣꓳ ꓛꓲ ꓖꓶ ꓡꓯꓽ ꓘꓳ ꓔꓬ ꓡꓳ ꓐꓰ ꓐꓳ ꓔ ꓟ ꓥ ꓡꓳ꓿ ꓮ ꓡꓲ ꓔ ꓥ ꓐꓯ ꓠꓬ ꓧꓪꓽ ꓖꓳ ꓓꓱ ꓕꓱ ꓟ ꓟꓽ ꓙꓳ ꓠꓬ ꓦ ꓠꓬ ꓬꓲ ꓠꓬ ꓔꓬ ꓟꓽ ꓐ ꓡ꓾ ꓬꓲ ꓚꓱꓽ ꓬꓲ ꓦꓰꓼ ꓞꓹ ꓟꓽ ꓐ ꓡ꓿ ꓕꓱ ꓟ ꓡꓰ ꓟꓲ ꓞꓲ ꓧꓪꓽ ꓖꓳ ꓓꓱ ꓕꓱ ꓟ ꓡꓰ ꓜꓲꓻ ꓟ ꓧꓹ ꓟ ꓬꓰ ꓖꓽ ꓟ ꓑꓶꓸ ꓓꓴ ꓦ ꓖꓳ ꓟ ꓠꓬ ꓟꓴꓽ ꓚꓱꓹ ꓟꓶˍ ꓟ ꓪꓴ-ꓢ ꓡꓯꓼ ꓫꓵ ꓟꓶˍ ꓟ ꓥ ꓡꓳ꓿ ꓖꓳ ꓡꓱ ꓠꓬꓲ ꓡꓳꓹ ꓬꓰ ꓟ ꓦꓬꓼ ꓠꓬꓲ ꓗꓪ ꓧꓪꓽ ꓖꓳ ꓓꓱ ꓐꓰ ꓦ ꓠꓬꓲꓽ ꓟ ꓡꓱꓸ ꓠꓬ ꓪꓴ-ꓢ ꓟꓲꓽ ꓙꓬ ꓗꓪ ꓞꓲ ꓬꓰ ꓡꓳ꓿ ꓕꓱ ꓟ ꓠꓬ ꓣꓳ ꓮꓽ ꓙꓵ ꓢꓴ ꓙꓲˍ ꓟ ꓙꓲ ꓔꓶꓸ ꓕꓱ ꓟ ꓬꓲ ꓕꓲ ꓟꓳꓽ ꓬꓲ ꓚꓰ ꓥ ꓡꓳ꓿ ꓠꓬꓲꓸ ꓠꓬꓲ ꓢꓲꓽ ꓫꓬ ꓟ-ꓣꓲ-ꓬ ꓑꓮꓲ ꓗꓪ ꓣꓳ ꓔꓯ ꓠꓬꓲꓽ ꓫꓵꓽ ꓕꓲ ꓫꓵꓽ ꓐꓯ ꓟꓴ ꓖꓶ ꓡ ꓟ ꓠꓬ ꓣꓳ ꓮꓽ ꓙꓵ ꓥ ꓟꓲ ꓕꓲ ꓠꓬꓲ ꓙꓳˍ ꓠꓬ ꓐꓹ ꓐ ꓟꓲꓽ ꓙꓬ ꓗꓪ ꓧꓪꓽ ꓖꓳ ꓓꓱ ꓐꓰ ꓦ ꓠꓬꓲꓽ ꓫꓵꓽ ꓡꓱꓸ ꓐꓰ ꓢꓲ ꓬꓰ ꓥꓳ ꓐꓯ ꓟ ꓔꓯ ꓣꓳ ꓢꓷꓸ ꓠ ꓗꓹ ꓡꓳ꓿ ꓝꓮꓲ ꓢ ꓫꓵꓽ ꓕꓲ ꓫꓵꓽ ꓟ ꓠꓬ ꓢꓲꓽ ꓫꓬ ꓟ-ꓣꓲ-ꓬ ꓠꓯꓸ ꓘꓴꓽ ꓗꓪ ꓐꓰ ꓣꓳ ꓔꓯ ꓢꓳ ꓓꓴ ꓮꓽ ꓟꓬꓹ ꓙꓳˍ ꓡꓳ꓿ ꓪꓴ-ꓢ ꓣꓳ ꓛꓰꓽ ꓐꓲ ꓞꓹ ꓢꓴ꓾ ꓪꓴ-ꓢ ꓒꓬꓱꓽ ꓟꓬ ꓟꓶ ꓢꓴ꓾ ꓪꓴ-ꓢ ꓬꓲ ꓖꓶˍ ꓟ ꓖꓶ ꓤ ꓫꓱꓹ ꓤ ꓮꓽ ꓙꓵ ꓡꓱꓸ ꓟꓶ ꓢꓴ ꓡꓽ ꓞꓳ ꓕꓲ ꓣꓳ ꓮ ꓡꓲ ꓐꓰ ꓞꓳ ꓫꓵꓽ ꓡ ꓐꓰ ꓐꓯˍ ꓟ ꓬꓰ-ꓢꓴ ꓬꓲ ꓟꓸ ꓟ ꓥ ꓟ ꓢꓲꓽ ꓫꓬ ꓟ-ꓣꓲ-ꓬ ꓔꓯ ꓡꓳꓸ ꓠꓬꓲ ꓠꓬ ꓣꓳ ꓢꓷꓸ ꓓꓻˍ ꓡꓳ꓿ ꓬꓲ ꓐꓯ ꓘꓶ ꓕꓲ ꓘꓶꓽ ꓡꓰ ꓕꓲ ꓘꓶꓽ ꓬꓲ ꓞꓲ ꓕꓳꓼ ꓕꓲ ꓕꓳꓼ ꓕꓲ ꓕꓳꓼ ꓮꓽ ꓙꓵ ꓣꓳ ꓔꓯ ꓢꓳ ꓓꓴ ꓥ ꓡꓳ꓿ ꓕꓱ ꓟ ꓗꓴꓽ ꓠꓯꓸ ꓗꓪ ꓣꓳ ꓟꓳꓻ ꓓꓻˍ ꓟ ꓠꓬ ꓬꓲ ꓐꓯˍ ꓟ ꓮꓽ ꓙꓵ ꓢꓸ ꓪ ꓕꓱˍ ꓟ ꓮꓽ ꓙꓵ ꓞꓳ ꓫꓵꓽˍ ꓟ ꓮꓽ ꓙꓵ ꓠꓬ ꓢꓲ ꓒꓽ ꓬꓰ-ꓢꓴ ꓔꓯ ꓡꓰ ꓖꓴ ꓙꓰˍ ꓡꓳ꓿ ꓔꓯ ꓥꓳꓽ ꓐꓯ ꓠꓬ ꓗ ꓠꓯ ꓡꓯꓼ ꓒꓯꓹ ꓝꓸ ꓑꓮꓲ ꓗꓪ ꓢꓲꓽ ꓛꓬ ꓟ-ꓣꓲ-ꓬ ꓠꓬ ꓚꓳ ꓑꓸ ꓐꓴ ꓔꓯ ꓬꓲ ꓐꓯˍ ꓟ ꓡꓰ ꓐꓰ ꓬꓰ ꓐꓰ ꓐꓯ ꓔ ꓡꓳ꓿ ꓥꓪ ꓐꓯˍ ꓟ ꓡꓰ ꓬꓰ ꓐꓯ ꓢꓲ ꓠꓬꓲ ꓢꓲꓽ ꓛꓬ ꓟ-ꓣꓲ-ꓬ ꓟꓽ ꓐꓯ ꓔ꓿ ꓮ ꓡꓲ ꓔ ꓥ ꓐꓯ ꓠꓬ ꓢꓲ ꓒꓽ ꓬꓰ-ꓢꓴ ꓬꓲ ꓮ ꓡꓲ ꓫꓵꓽ ꓥ ꓐꓯˍ ꓟ ꓠꓬ ꓢꓲꓽ ꓛꓬ ꓟ-ꓣꓲ-ꓬ ꓢꓷꓸˍ ꓟ ꓥ ꓡꓳ꓿ ꓬꓲ ꓐꓰ ꓕꓲ ꓞꓳꓹ ꓢ ꓢꓲ ꓗꓳꓽ ꓔꓬ ꓗꓳꓸ ꓖꓶ ꓢꓲ ꓠꓬꓲ ꓬꓲ ꓮꓸ ꓚꓵ ꓬꓲ ꓖꓶ ꓛꓲ ꓔ ꓟ ꓤ ꓠꓱ ꓤ ꓕꓱ ꓟ ꓠꓬ ꓮ ꓡꓲ ꓫꓵꓽ ꓥ ꓐꓯˍ ꓟ ꓬꓲ ꓢꓷꓸˍ ꓡꓳ꓿ ꓖꓳ ꓡꓱ ꓠꓬꓲ ꓤ ꓠꓬꓲ ꓤ ꓐꓴ ꓢꓲꓽ ꓛꓬ ꓟ-ꓣꓲ-ꓬ ꓔꓯ ꓙꓲˍ ꓟ ꓢꓲꓽ ꓛꓬ ꓟ-ꓣꓲ-ꓬ ꓔꓯ ꓣꓳ ꓦ ꓡꓱˍ ꓐꓯˍ ꓟ ꓠꓬ ꓪꓴ-ꓢ ꓕꓲ ꓣꓳ ꓡꓰ ꓐꓰ ꓦ ꓡꓱˍ ꓟ ꓟꓽ ꓥ ꓥ ꓐꓰ ꓬꓲ ꓐꓯ ꓘꓶꓽ ꓔꓯ ꓠ ꓠꓹ ꓔꓬ ꓟ ꓥ ꓡꓳ꓿ ꓬꓲ ꓡꓰ ꓣꓳ ꓔꓯ ꓢꓲ ꓒꓽ ꓬꓰ-ꓢꓴ ꓔꓯ ꓙꓰ ꓐꓯ ꓔ ꓟ ꓡꓰ ꓐꓰ ꓣꓳ ꓠꓬ ꓢꓲ ꓒꓽ ꓬꓰ-ꓢꓴ ꓔꓯ ꓙꓰ ꓢꓲ ꓠꓬꓲ ꓢꓲ ꓒꓽ ꓬꓰ-ꓢꓴ ꓐꓯ ꓘꓶꓽ ꓠ ꓠꓹ ꓡꓰ ꓬꓲ ꓐꓯ ꓔ ꓟ ꓡꓰ ꓐꓰ ꓢꓲꓽ ꓛꓬ ꓟ-ꓣꓲ-ꓬ ꓔꓯ ꓣꓳ ꓒꓵꓽ ꓗ ꓬꓰ ꓢꓲ ꓠꓬꓲ ꓬꓲ ꓐꓯ ꓘꓶꓽ ꓔꓯ ꓠ ꓠꓹ ꓔꓬ ꓟ ꓥ ꓡꓳ꓿ ꓕꓯ ꓟ ꓡꓰ ꓟꓲ ꓞꓲ ꓢꓲꓽ ꓛꓬ ꓟ-ꓣꓲ-ꓬ ꓠꓬ ꓬꓲ ꓞꓳ ꓙꓳˍ ꓟ ꓦꓬꓼ ꓠꓬꓲ ꓗꓪ ꓢꓴ ꓮ ꓡꓲ ꓐꓰ ꓢꓸ ꓙꓱ ꓔꓬ ꓡ꓾ ꓮ ꓡꓲ ꓐꓰ ꓠꓲꓹ ꓟ ꓢꓸ ꓔꓬ ꓡ꓾ ꓮꓸ ꓫꓵ ꓣꓽ ꓔ ꓡ꓾ ꓮꓸ ꓫꓵ ꓣꓱꓽ ꓞꓸ ꓡ ꓐꓯˍ ꓟ ꓔꓯ ꓬꓲ ꓕꓯ ꓥ ꓟꓲ ꓙꓽ ꓜꓲꓼ ꓔꓬ ꓡꓳ꓿ ꓖꓳ ꓡꓱ ꓠꓬꓲ ꓖꓳ ꓓꓱ ꓙꓳˍ ꓟ ꓞꓲꓼ ꓟꓳꓼ ꓡ ꓢꓲ ꓖꓳ ꓓꓱ ꓙꓳˍ ꓟ ꓮ-ꓡꓲ-ꓜꓲ-ꓐꓯ ꓗꓪ ꓥ ꓔꓬ ꓗꓪ ꓥ ꓟꓲ ꓬꓲ ꓙꓰ ꓢꓲ ꓠꓬꓲ ꓣꓱꓽ ꓙ ꓖꓶˍ ꓡꓳ꓿ ꓬꓲ ꓠꓲꓹ ꓟ ꓠꓯꓸ ꓘꓶꓽ ꓗꓪ ꓡ ꓞꓳ ꓮ ꓟ ꓮ ꓡꓲ ꓢꓸ ꓙꓱ ꓔꓬ ꓡ꓾ ꓮ ꓡꓲ ꓬꓰ ꓖꓶ ꓐ ꓡ ꓡ꓾ ꓥꓪ ꓔꓬ ꓟ ꓬꓲ ꓔꓶꓸ ꓥꓪ ꓞꓹ ꓕꓱˍ ꓟ ꓞꓹ ꓕꓱ ꓘꓶꓽ ꓙꓰˍ ꓟ ꓮꓽ ꓙꓵ ꓠꓬ ꓠꓱꓸ ꓐꓯꓼ ꓢꓴ ꓐꓱ ꓶ ꓜꓲ ꓖꓴ ꓮꓸ ꓫꓵ ꓙꓳˍ ꓡ ꓐꓯˍ ꓟ ꓔꓯ ꓡꓰ ꓬꓲ ꓓꓵꓽ ꓙˍ ꓡꓳ꓿ ꓥ ꓡꓳ꓿ ꓬꓲꓼ ꓤ ꓠꓬꓲ ꓤ ꓐꓴ ꓬꓲ ꓠꓬꓲ ꓢꓲꓽ ꓛꓬ ꓟ-ꓣꓲ-ꓬ ꓔꓯ ꓟꓴꓽ ꓗꓪ ꓗꓷ ꓗꓪ ꓔꓯꓹ ꓓꓯ ꓙꓰˍ ꓟ ꓑꓮꓲ ꓗꓪ ꓣꓳ ꓥ ꓟꓲ ꓬꓲ ꓡꓰ ꓐꓰ ꓝꓴꓲ ꓟꓽ ꓜꓴ ꓙꓳ ꓟꓽ ꓒꓬꓱꓽ ꓟꓳꓻ ꓡ ꓥ ꓟꓲ ꓢꓲ ꓒꓽ ꓬꓰ-ꓢꓴ ꓔꓯ ꓙꓵꓻ ꓟ ꓑꓶꓸ ꓓꓴ ꓞꓳ ꓫꓵꓼ ꓒꓬꓱꓼ ꓡꓺꓳ꓿ ꓠꓲꓹ ꓟ ꓫꓵꓼ ꓣꓳ ꓡꓶꓸ ꓗꓷꓳ꓿ ꓖꓳ ꓡꓱ ꓠꓬꓲ ꓐ ꓡ ꓕ ꓑꓳꓸ ꓢꓲꓽ ꓛꓬ ꓟ-ꓣꓲ-ꓬ ꓐꓯ ꓔ ꓟ ꓡꓰ ꓐꓰ ꓢꓲ ꓒꓽ ꓬꓰ-ꓢꓴ ꓐꓯ ꓔ ꓟ ꓡꓰ ꓐꓰ ꓬꓰ ꓐꓰ ꓐꓯ ꓔ ꓟ ꓡꓰ ꓐꓰ ꓣꓳ ꓥ ꓟꓲ ꓢꓲꓽ ꓛꓬ ꓟ-ꓣꓲ-ꓬ ꓔꓯ ꓠ ꓠꓹ ꓢꓲ ꓠꓬꓲ ꓟꓲ ꓠꓯ ꓕꓱ ꓟ ꓗꓪ ꓣꓳ ꓐꓰ ꓞꓳ ꓙꓳ ꓢꓲ ꓠꓬꓲ ꓕꓲ ꓠꓬꓲ ꓙꓳ ꓠꓬ ꓣꓳ ꓥ ꓟꓲ ꓗꓳꓹ ꓓꓵꓽ ꓐꓰ ꓦ ꓟꓴꓽ ꓗꓪ ꓗꓷ ꓗꓪ ꓔꓯꓹ ꓓꓯ ꓙꓰˍ ꓟ ꓟꓶ ꓥꓳ ꓐꓯˍ ꓟ ꓔꓯ ꓕꓶꓸ ꓕꓶꓸ ꓡꓰ ꓙꓵꓻ ꓢꓲ ꓠꓬꓲ ꓟꓲ ꓠꓯ ꓕꓱ ꓟ ꓗꓪ ꓗꓹ ꓞꓲ ꓞꓲ ꓡꓰ ꓞꓳ ꓫꓵꓽ ꓙꓰ ꓡꓯꓼ ꓢ ꓟꓳ꓿